ꓧꓪ ꓧꓪ ꓕꓱ ꓕꓲ ꓙꓵꓹ ꓠꓱꓸ ꓐꓯꓼ ꓙꓲ ꓠꓲꓹ ꓐꓰ ꓫꓸ ꓕꓱ ꓟ ꓙꓲꓽ ꓗꓪ ꓠꓬ ꓟꓴ-ꓢꓲ-ꓡꓲ ꓙꓲ ꓠꓲꓹ ꓠꓯꓸꓼ ꓗꓪ ꓚꓳ ꓫꓬꓹ-ꓣꓲ-ꓬ ꓐꓯˍ ꓟ ꓚꓱꓽ ꓔꓯ ꓐꓯ ꓟꓸ ꓖꓶ ꓓꓴ ꓥꓳ꓿ ꓕꓱ ꓕꓲ ꓫꓵꓽ ꓠꓽ ꓗꓪ ꓠꓬ ꓫꓬꓹ-ꓣꓲ-ꓬ ꓐꓯˍ ꓟ ꓬꓲ ꓟꓸ ꓟꓲꓽ ꓐꓰ ꓟꓸ-ꓘꓹ ꓐꓯˍ ꓟ ꓟꓴ-ꓢꓲ-ꓡꓲ ꓠꓯꓸꓼ ꓗꓪ ꓛꓳ ꓚꓱꓹ ꓟꓽ ꓪꓽ ꓡꓯꓽ ꓘꓳˍ ꓟ ꓟꓽ ꓓ ꓬꓳꓸ ꓚꓲˍ ꓟ ꓡꓲ ꓫꓵꓽ ꓙꓳˍ ꓟ ꓔꓯ ꓣꓳ ꓑ ꓙꓽ ꓪ ꓓꓴ ꓥꓳ꓿ ꓫꓬꓹ-ꓣꓲ-ꓬ ꓐꓯˍ ꓟ ꓠꓬ ꓟꓴ-ꓢꓲ-ꓡꓲ ꓢꓲꓽ ꓫꓬ ꓕꓳ ꓗꓳ-ꓣ ꓐꓰ ꓡꓳꓹ ꓟ ꓕꓲ ꓫꓵꓽ ꓠꓽ ꓗꓪ ꓐꓯ ꓡꓳ ꓬꓰˍ ꓟ ꓢꓴ-ꓠ ꓐꓯˍ ꓟ ꓫꓱꓹ ꓛꓳ ꓚꓱꓹ ꓕꓱ ꓠꓬꓲꓽ ꓟ ꓠꓬꓲꓽ ꓟ ꓔꓯ ꓕꓲ ꓪꓺꓼ ꓔ ꓢꓲ ꓛꓳ ꓓ ꓟ ꓚꓱꓹ ꓔꓯ ꓐꓯˍ ꓟ ꓥ ꓪ꓿ ꓖꓳ ꓟ ꓪꓴꓸ ꓠꓬꓲ ꓠꓲ ꓫꓬꓹ-ꓣꓲ-ꓬ ꓐꓯˍ ꓠꓬ ꓗꓳ-ꓣ ꓢꓲꓽ ꓫꓬ ꓕꓳ ꓗꓪ ꓐꓳ ꓔ ꓟ ꓛꓳ ꓚꓱꓹ ꓐꓰ ꓟꓴ-ꓦ-ꓟꓯꓸ ꓫꓱꓹ ꓔꓯ ꓐꓳ ꓔ ꓟ ꓛꓳ ꓚꓱꓹ ꓠꓬꓲꓽ ꓟ ꓔꓯ ꓕꓲ ꓪꓺꓼ ꓔ ꓢꓲ ꓠꓲ ꓐꓳ ꓔ ꓟ ꓛꓳ ꓚꓱꓹ ꓥ ꓡꓳ꓿ ꓫꓬꓹ-ꓣꓲ-ꓬ ꓐꓯˍ ꓟ ꓬꓲ ꓟꓸ ꓟꓲꓽ ꓠꓬ ꓲ-ꓢ-ꓡꓽ ꓙꓲ ꓠꓲ ꓠꓯꓸꓼ ꓗꓪ ꓟ ꓟꓴ-ꓢꓲ-ꓡꓲ ꓐꓴ ꓐꓱ ꓶ ꓚꓲ ꓛꓬ ꓕꓲ ꓞꓲꓼ ꓡꓱꓸꓼ ꓗꓪ ꓚꓲ ꓛꓬ ꓞꓲ ꓛꓳ ꓚꓱꓹ ꓐꓰ ꓬꓲ ꓟꓸ ꓟꓲꓽ ꓙꓳˍ ꓟ ꓥ ꓐꓷ꓿ ꓐꓯ ꓟꓴ ꓢꓲˍ ꓟ ꓠꓬ ꓚꓲ ꓛꓬ ꓕꓲ ꓞꓲꓼ ꓡꓱꓸꓼ ꓗꓪ ꓕꓱ ꓟ ꓔꓯ ꓠꓲꓹ ꓟ ꓠꓯꓸꓼ ꓗꓪ ꓙꓽ ꓜꓲꓼ ꓠꓲꓹ ꓠꓯꓸꓼ ꓗꓪ ꓟꓯꓻ ꓔ ꓢꓲ ꓕꓲ ꓠꓬꓲ ꓡꓰ ꓕꓲ ꓠꓬꓲ ꓛꓳ ꓠꓽ ꓟ ꓚꓱꓹ ꓔꓯ ꓐꓯˍ ꓟ ꓥ ꓪ꓿ ꓕꓱ ꓟ ꓠꓬ ꓟꓴ-ꓢꓲ-ꓡꓲ ꓐꓴ ꓬꓲ ꓪꓽ ꓕꓲ ꓞꓲꓼ ꓡꓱꓸꓼ ꓗꓪ ꓕꓲ ꓠꓬꓲ ꓡꓰ ꓕꓲ ꓠꓬꓲ ꓙꓲ ꓠꓲꓹ ꓘꓴꓽ ꓗꓪ ꓙꓲ ꓠꓲꓹ ꓐꓰ ꓛꓳ ꓚꓱꓹ ꓔꓯ ꓒꓯꓽ ꓟꓽ ꓙꓲˍ ꓟ ꓐꓱ ꓟꓽ ꓙꓲˍ ꓟ ꓔꓯ ꓐꓯ ꓠꓲꓹ ꓫꓵˍ ꓟ ꓥ ꓪ꓿ ꓟꓴ-ꓢꓲ-ꓡꓲ ꓕꓲ ꓣꓳ ꓠꓬ ꓕꓲ ꓠꓬꓲ ꓡꓱꓸꓼ ꓬꓰ ꓓ ꓟ ꓙꓳˍ ꓟ ꓡꓰ ꓐꓰ ꓕꓲ ꓡꓰ ꓕꓲ ꓠꓬꓲ ꓡꓰ ꓕꓲ ꓠꓬꓲ ꓬꓰ ꓓ ꓟ ꓟꓬꓱꓽ ꓙꓳˍ ꓟ ꓐꓰ ꓙꓲ ꓠꓲꓹ ꓔꓯ ꓠꓬ ꓮ ꓕꓯꓽ ꓥ ꓟꓲ ꓒꓯꓽ ꓗꓷ ꓟꓽ ꓙꓲˍ ꓟ ꓐꓱ ꓗꓷ ꓟꓽ ꓙꓲˍ ꓟ ꓥ ꓡꓳ꓿ ꓮ ꓕꓯꓽ ꓥ ꓟꓲ ꓕꓲ ꓪꓺꓼ ꓛꓳ ꓓ ꓟ ꓥ ꓡꓳ꓿ ꓬꓲ ꓪꓽ ꓕꓲ ꓠꓬꓲ ꓡꓰ ꓕꓲ ꓠꓬꓲ ꓛꓳ ꓓ ꓟ ꓞꓳ ꓙꓳ ꓢꓯꓸ ꓔꓬ ꓚꓱꓹ ꓥ ꓠꓬ ꓫꓱꓹ ꓖꓳ ꓟ ꓡꓰ ꓟꓽ ꓞꓲ ꓠꓲꓹ ꓟ ꓓꓵꓽ ꓙꓽˍ ꓟ ꓮꓽ ꓙꓵ ꓠꓬ ꓲ-ꓢ-ꓡꓽ ꓙꓲ ꓠꓲꓹ ꓐꓰ ꓕꓲ ꓟꓸ ꓗꓷ ꓡꓰ ꓠ ꓮ ꓕꓯꓽ ꓥ ꓟꓲ ꓢꓯꓼ ꓕꓵꓼ ꓠ ꓗꓹ ꓡꓳ꓾ ꓙ ꓫꓱꓽ ꓠ ꓗꓹ ꓡꓳ꓿ ꓲ-ꓢ-ꓡꓽ ꓐꓯˍ ꓟ ꓙꓲ ꓠꓲꓹ ꓐꓰ ꓟꓴ-ꓢꓲ-ꓡꓲ ꓐꓯˍ ꓟ ꓲ-ꓢ-ꓡꓽ ꓙꓲ ꓠꓲꓹ ꓔꓯ ꓛꓳ ꓔꓬ ꓢꓴ ꓕꓲ ꓣꓳ ꓠꓬ ꓮ ꓕꓯꓽ ꓥ ꓟꓲ ꓕꓲ ꓟꓸ ꓥ ꓡꓳ꓿ ꓒꓯꓽ ꓟꓽ ꓙꓲ ꓐꓱ ꓟꓽ ꓙꓲˍ ꓟ ꓥ ꓡꓳ꓿ ꓫꓬꓹ-ꓣꓲ-ꓬ ꓠꓬ ꓟꓴ-ꓢꓲ-ꓡꓲ ꓐꓴ ꓕꓲ ꓤꓶꓻ ꓡꓱꓸꓼ ꓗꓪ ꓮ ꓕꓯꓽ ꓥ ꓟꓲ ꓠꓲꓹ ꓟ ꓠꓯꓸꓼ ꓗꓪ ꓪꓴꓻ ꓔꓬ ꓟ ꓥ ꓡꓳ꓿ ꓕꓲ ꓦꓲ ꓘꓴꓽ ꓗꓪ ꓥ ꓟꓲ ꓞꓳ ꓤ ꓐꓰ ꓫꓸ ꓕꓱ ꓡꓯꓽ ꓘꓳˍ ꓟ ꓠꓯꓸꓼ ꓗꓪ ꓥ ꓟꓲ ꓶꓻ ꓡꓯꓼ ꓟꓴˍ ꓟ ꓠꓯꓸꓼ ꓗꓪ ꓥ ꓟꓲ ꓗꓪꓺꓼ ꓙꓲꓽ ꓚꓱꓹ ꓠꓯꓸꓼ ꓗꓪ ꓥ ꓟꓲ ꓮ ꓕꓯꓽ ꓥ ꓟꓲ ꓕꓱ ꓟ ꓛꓳ ꓚꓱꓹ ꓠꓬ ꓪꓴꓻ ꓔꓬ ꓟ ꓥ ꓪ꓿ ꓚꓵ ꓚꓵ ꓐꓯ ꓥꓳ ꓐꓯ ꓠꓬ ꓫꓬꓹ-ꓣꓲ-ꓬ ꓠꓬ ꓛꓳ ꓓ ꓟ ꓛꓳ ꓚꓱꓹ ꓥ ꓡꓳ꓿ ꓗꓳ-ꓣ ꓢꓲꓽ ꓫꓬ ꓔꓶꓽ ꓗꓪ ꓫꓬꓹ-ꓣꓲ-ꓬ ꓐꓯˍ ꓟ ꓫꓸ ꓪ ꓘꓶꓽ ꓕꓲ ꓘꓶꓽ ꓥ ꓟꓲ ꓟꓽ ꓐ꓿ ꓫꓬꓹ-ꓣꓲ-ꓬ ꓛꓳ ꓚꓱꓹ ꓠꓯꓸꓼ ꓗꓪ ꓠꓬ ꓗꓳ-ꓣ ꓢꓲꓽ ꓫꓬ ꓕꓳ ꓐꓹ ꓟ ꓡꓰ ꓐꓰ ꓕꓲ ꓡꓰ ꓬꓲ ꓜꓴꓻ ꓬꓲ ꓟꓯꓼ ꓔꓯ ꓮ ꓡꓲ ꓙꓵꓽ ꓠꓹ ꓟ꓾ ꓫꓵꓽ ꓪꓴꓻ ꓔꓯ ꓮ ꓡꓲ ꓢꓷꓸ ꓫꓬꓻ ꓡꓰ ꓝꓲ ꓠꓹ ꓟ꓾ ꓥꓳꓽ ꓡꓰ ꓛꓰꓻ ꓡꓰ ꓢꓴ ꓔꓯ ꓮ ꓡꓲ ꓢꓷꓸ ꓠꓲ ꓝꓴꓲ ꓖꓶ ꓠꓹ ꓟ ꓕꓱ ꓡꓱ ꓫꓵꓽ ꓐꓽ ꓡꓳ꓿ ꓖꓳ ꓟ ꓡꓰ ꓟꓽ ꓞꓲ ꓪꓽ ꓘꓴˍ ꓕꓯ ꓮ ꓡꓲ ꓘꓳ ꓠꓴ ꓔ ꓟ꓾ ꓪꓽ ꓘꓴˍ ꓕꓯ ꓬꓲꓻ ꓠꓴ ꓔ ꓟ ꓮꓽ ꓙꓵ ꓔꓯ ꓜꓲ ꓜꓲ ꓟꓴ ꓟꓴ ꓐꓳ ꓦ ꓟ ꓥ ꓡꓳ꓿ ꓠꓬꓲ ꓟꓸ ꓡ ꓞꓳ ꓝꓴꓲ ꓡꓯꓽ ꓘꓳˍ ꓟ ꓦꓲ ꓕꓴꓽ ꓗꓪ ꓕꓴꓽˍ ꓟ ꓕꓲ ꓦꓲ ꓢꓴ ꓠꓲꓹ ꓟ ꓟꓽ ꓪꓽ ꓢꓷꓸ ꓦ ꓡꓯꓽ ꓘꓳˍ ꓟ꓾ ꓖꓳ ꓟ ꓡꓰ ꓟꓽ ꓞꓲ ꓖꓴ ꓙꓴ ꓠꓲꓹ ꓫꓵꓸ ꓔꓯ ꓮ ꓡꓲ ꓢꓷꓸ ꓐꓱ ꓖꓶ ꓠꓹ ꓟ ꓐꓹ ꓖꓶ ꓠꓹ ꓟ ꓕꓱ ꓡꓱ ꓫꓵꓽ ꓐꓽ ꓡꓳ꓿ ꓖꓳ ꓟ ꓡꓰ ꓟꓽ ꓞꓲ ꓶꓻ ꓡꓯꓼ ꓟꓴˍ ꓕꓯ ꓧꓪꓸ ꓡꓰ ꓠꓹ ꓟ ꓮ ꓡꓲ ꓬꓰ ꓠꓹ ꓟ ꓚꓱꓹ ꓝꓴꓲ ꓙꓳ ꓢꓴ ꓔꓯ ꓮ ꓡꓲ ꓫꓵꓽ ꓪꓴ ꓘꓶꓽ ꓖꓶ ꓠꓹ ꓟ ꓮ ꓡꓲ ꓝꓴꓲ ꓖꓶ ꓠꓹ ꓟ ꓮꓽ ꓙꓵ ꓕꓱ ꓡꓱ ꓐꓳ ꓔ ꓟ ꓥ ꓡꓳ꓿ ꓲ-ꓢ-ꓡꓽ ꓙꓲ ꓠꓲꓹ ꓘꓴꓽ ꓗꓪ ꓢꓲ ꓠꓲꓹ ꓙꓳ ꓒ ꓟꓴ-ꓢꓲ-ꓡꓲ ꓐꓴ ꓮꓽ ꓟꓬꓹ ꓠꓬ ꓟꓬꓽ ꓠꓬꓲ ꓐꓶꓹ ꓠꓬꓲ ꓟꓬꓱ ꓙꓳˍ ꓟ ꓢꓳ ꓦꓲ ꓖꓳ ꓟ ꓡꓰ ꓟꓽ ꓞꓲ ꓙꓲ-ꓢꓴ ꓢꓲꓽ ꓒ ꓐꓴ ꓮꓽ ꓙꓵ ꓠꓬ ꓟꓴ-ꓢꓲ-ꓡꓲ ꓐꓴ ꓛꓳ ꓠꓬꓲ ꓔ ꓟ ꓛꓳ ꓚꓱꓹ ꓔꓯ ꓟꓳꓸ ꓗꓪ ꓙꓲ ꓜꓲꓼ ꓓꓴ ꓗꓪ ꓐꓯ ꓟꓸ ꓖꓶˍ ꓟ ꓕꓱ ꓡꓱ ꓬꓰˍ ꓟ ꓙꓳˍ ꓡꓳ꓿ ꓖꓳ ꓟ ꓮꓽ ꓙꓵ ꓔꓯ ꓬꓲ ꓧꓶꓹ ꓚ ꓢꓷ ꓟꓸ-ꓦ ꓐꓲ ꓕꓱ ꓡꓱ ꓐꓯˍ ꓟ ꓥ ꓪ꓿ ꓖꓳ ꓡꓱ ꓮꓽ ꓙꓵ ꓔꓯ ꓗꓪ ꓙꓲ ꓜꓲꓼ ꓓꓴ ꓗꓪ ꓐꓯ ꓟꓸ ꓔ ꓥ ꓟꓲ ꓮꓽ ꓙꓵ ꓔꓯ ꓘꓳ ꓣꓴˍ ꓟ ꓟꓽ ꓥ꓿ ꓬꓲ ꓟꓲ ꓲ-ꓢ-ꓡꓽ ꓙꓲ ꓠꓲ ꓠꓯꓸꓼ ꓗꓪ ꓵ ꓣꓳ ꓟꓬꓽˍ ꓟ ꓢꓴ-ꓠꓲ ꓐꓴ ꓠꓬ ꓛꓳ ꓚꓱꓹ ꓡꓲꓽ ꓒꓲꓼ ꓡꓲ ꓫꓵꓽ ꓔꓯ ꓕꓱ ꓡꓱ ꓘꓳ ꓣꓴˍ ꓟ ꓥ ꓪ꓿ ꓖꓳ ꓟ ꓪꓴꓸ ꓠꓬꓲ ꓠꓲ ꓟꓴ-ꓢꓲ-ꓡꓲ ꓐꓴ ꓥ ꓟꓲ ꓕꓲ ꓟꓵꓽ ꓡꓰ ꓕꓲ ꓟꓵꓽ ꓕꓲ ꓖ ꓡꓰ ꓕꓲ ꓖ ꓛꓳˍ ꓟ ꓛꓳ ꓚꓱꓹ ꓟꓽ ꓪꓽ ꓡꓯꓽ ꓘꓳ ꓐꓷ꓿ ꓖꓳ ꓪꓴꓸ ꓮ-ꓩꓲ-ꓣꓲ-ꓗ ꓐꓰ ꓐꓶꓽ ꓓꓵꓽ ꓮ-ꓩꓲ-ꓣꓲ-ꓗ ꓗꓪ ꓠꓬ ꓟ-ꓡꓲ-ꓗꓲ ꓐꓯˍ ꓟ ꓛꓳ ꓚꓱꓹ ꓔꓯ ꓛꓳˍ ꓟ ꓥ ꓡꓳ꓿ ꓮ-ꓫꓸ ꓐꓶꓽ ꓓꓳ ꓐꓰ ꓖꓳ ꓟꓶꓸ ꓕꓲ ꓛꓱꓽ ꓖꓳ ꓟ ꓡꓰ ꓟꓽ ꓞꓲ ꓮ-ꓩꓲ-ꓣꓲ-ꓗ ꓐꓶꓽ ꓓꓳ ꓕꓲ ꓛꓱꓽ ꓔꓯ ꓢꓲ ꓖꓳ ꓟ ꓡꓰ ꓟꓽ ꓞꓲ ꓲ-ꓙꓲ ꓗꓴꓷꓼ ꓑ-ꓡꓯ-ꓢꓲ-ꓔꓯ ꓗꓴꓷꓼ ꓗꓪ ꓟ ꓞꓳ ꓤ ꓟꓬꓽ ꓠꓬꓲ ꓠꓬ ꓫꓬ-ꓩꓲ ꓐꓯˍ ꓟ ꓛꓳ ꓚꓱꓹ ꓔꓯ ꓛꓳˍ ꓟ ꓥ ꓐꓷ꓿ ꓢꓳ-ꓓꓲ-ꓮ-ꓣꓲ-ꓐꓬ ꓗꓴꓷꓼ ꓗꓪ ꓠꓬ ꓦ-ꓐ-ꓡꓲ ꓐꓯˍ ꓟ ꓛꓳ ꓚꓱꓹ ꓔꓯ ꓛꓳˍ ꓟ ꓥ ꓐꓷ꓿ ꓮ-ꓣꓸ ꓞꓳ ꓫꓵꓽ ꓐꓴ ꓔꓬ ꓟ ꓗꓴꓷꓼ ꓮꓽ ꓟꓬꓹ ꓟꓬꓽ ꓠꓬꓲ ꓐꓶꓹ ꓠꓬꓲ ꓔꓴ-ꓣꓴ-ꓗꓲ ꓖꓳ ꓟꓶꓸ ꓮ-ꓫꓸ ꓧꓶꓽ ꓟꓵꓽ ꓣ-ꓫꓬ ꓗꓴꓷꓼ ꓳ-ꓣꓳ-ꓑ ꓮ-ꓟꓯ-ꓣꓲ-ꓗ ꓳ-ꓢꓴ-ꓣꓷ-ꓡꓲ-ꓬ ꓗꓴꓷꓼ ꓗꓪ ꓠꓬ ꓦ-ꓠ-ꓩꓲ ꓐꓯˍ ꓟ ꓛꓳ ꓚꓱꓹ ꓔꓯ ꓛꓳˍ ꓐꓷ꓿ ꓞꓳ ꓤ ꓮꓽ ꓘꓶꓸ ꓟꓽ ꓟꓬꓽ ꓟ ꓫꓲ-ꓬ ꓟꓴ-ꓢꓲ-ꓡꓲ ꓟꓴ ꓠꓬ ꓙ-ꓩ-ꓣꓲ ꓐꓯˍ ꓟ ꓛꓳ ꓚꓱꓹ ꓔꓯ ꓬꓲ ꓪꓽ ꓠꓬ ꓛꓳˍ ꓟ ꓥ ꓐꓷ꓿ ꓟꓸ ꓟꓲ ꓔꓯ ꓕꓱ ꓕꓲ ꓘꓴꓸ ꓗꓪ ꓠꓽ ꓢꓲ ꓓꓴ ꓥꓳ꓿